ꓮꓽ ꓚꓵ ꓢꓶ ꓧꓪ ꓧꓪ ꓠꓴ ꓠꓲꓹ ꓙꓳ ꓠꓹ ꓟ ꓐꓱ ꓶ ꓬꓰ-ꓢꓴ ꓡꓰ ꓟꓽ ꓖꓶ ꓟꓽ ꓥꓳ ꓐꓯˍ ꓟ ꓔꓲ ꓒ ꓪ ꓔꓲ ꓑꓳꓸ ꓩ-ꓢꓲ-ꓢꓲ ꓡꓰ ꓢꓲ ꓙ ꓟꓳ ꓙ ꓘꓶꓽ ꓔꓯ ꓐꓰ ꓟꓽ ꓖꓶ ꓡ ꓥꓳ꓿ ꓣꓱꓽ ꓚ ꓟ ꓠꓬꓲꓽ ꓫꓵꓽ ꓠꓬ ꓙꓲ-ꓢꓴ ꓢꓲ ꓤ ꓘꓴ ꓜꓲ ꓞꓳ ꓮꓽ ꓙꓵ ꓐꓱ ꓶ ꓣꓱꓽ ꓚ ꓟ ꓠꓬꓲꓽ ꓫꓵꓽ ꓬꓰ-ꓢꓴ ꓡꓰ ꓟꓽ ꓖꓶ ꓟꓽ ꓥꓳ꓿ ꓕꓲ ꓫꓵꓽ ꓠꓬ ꓠꓴ ꓠꓲꓹ ꓔꓯ ꓣꓳ ꓢꓶ ꓗꓪ ꓛ ꓢꓲ ꓙꓴ ꓢꓲ ꓬꓲ ꓜꓲꓽ ꓬꓲ ꓟꓴ ꓛꓴ ꓒꓴˍ ꓟ ꓡꓰ ꓐꓰ ꓔꓬ ꓠꓹ ꓟꓽ ꓔ꓿ ꓠꓬꓲꓽ ꓫꓵꓽ ꓠꓬ ꓠꓴ ꓠꓲꓹ ꓠꓬ ꓪꓴ-ꓢ ꓐꓰ ꓡ ꓞꓳ ꓮꓽ ꓙꓵ ꓔꓯ ꓕꓲ ꓫꓵꓽ ꓡꓰ ꓠꓴ ꓠꓲꓹ ꓔꓬ ꓠꓹ ꓟ ꓐꓰ ꓟꓸ ꓠ ꓔ ꓟ ꓥ ꓡꓳ꓿ ꓠꓴ ꓠꓲꓹ ꓙꓳ ꓠꓹ ꓟ ꓠꓬ ꓬꓰ-ꓢꓴ ꓡꓰ ꓛ ꓔ ꓟ ꓥ ꓡꓳ꓿ ꓡ ꓞꓳ ꓮꓽ ꓙꓵ ꓔꓯ ꓠꓴ ꓠꓲꓹ ꓟꓸ ꓪ ꓟꓽ ꓘꓴ ꓠꓬ ꓪꓴ-ꓢ ꓔꓯ ꓠꓴ ꓠꓲꓹ ꓟꓸ ꓔ ꓥ ꓟꓲ ꓟꓽ ꓔꓱꓹˍ ꓟ ꓥꓳ꓿ ꓗꓴ ꓟ ꓡꓰ ꓐꓰ ꓪꓴ-ꓢ ꓐꓰ ꓠꓴ ꓠꓲꓹ ꓟꓽ ꓫꓵ ꓕꓯ ꓣꓳ ꓟꓯꓼ ꓛꓳ ꓒꓰꓹ ꓔꓯ ꓥ ꓟꓲ ꓠꓴ ꓠꓲꓹ ꓗꓷ ꓟꓽ ꓘꓴ꓿ ꓗꓴ ꓟꓽ ꓐꓶ ꓓꓴ ꓪꓴ-ꓢ ꓡꓰ ꓟꓸ ꓔ ꓟ ꓮꓽ ꓙꓵ ꓠꓬ ꓪꓴ-ꓢ ꓐꓰ ꓡ ꓞꓳ ꓮꓽ ꓙꓵ ꓓꓰꓽ ꓢ ꓙꓳˍ ꓟ ꓠꓴ ꓠꓲꓹ ꓗꓪ ꓐꓰ ꓝꓸ ꓔ ꓡꓳ ꓐꓰ ꓔꓲ ꓒ ꓪ ꓔꓲ ꓑꓳꓸ ꓩ-ꓢꓲ-ꓢꓲ ꓡꓰ ꓐꓯˍ ꓟ ꓥꓳ꓿ ꓙꓲ ꓗ ꓮꓽ ꓙꓵ ꓠꓬ ꓠꓴ ꓠꓲꓹ ꓟꓸ ꓖꓶ ꓠ ꓔ ꓟ ꓠꓬꓲꓽ ꓫꓵꓽ ꓔꓯ ꓓꓳꓹ ꓖꓶˍ ꓟ ꓥ ꓡꓳ꓿ ꓪꓴ-ꓢ ꓗꓪ ꓙꓳˍ ꓟ ꓠꓴ ꓠꓲꓹ ꓪꓽ ꓘꓴ ꓘꓶꓽ ꓪꓽ ꓘꓴˍ ꓟ ꓗꓪ ꓟꓳꓽ ꓪ ꓔ ꓟ ꓥꓳ꓿ ꓡ ꓞꓳ ꓗꓳꓹ ꓡꓳ ꓗꓪ ꓙꓰ ꓢꓲ ꓬꓲ ꓪꓽ ꓔꓯ ꓠꓴ ꓠꓲꓹ ꓟꓸ ꓖꓶ ꓐꓰ ꓪꓴ-ꓢ ꓪꓴꓽ ꓓꓳ ꓫꓵꓸ ꓓꓳ ꓗꓪ ꓬꓰ-ꓢꓴ ꓡꓰ ꓣꓳ ꓔꓯ ꓢꓰꓼ ꓖꓶˍ ꓟ ꓥꓳ꓿ ꓣꓳ ꓚꓲ ꓛꓬ ꓒꓳꓹ ꓡꓲ ꓠꓹ ꓟ ꓐꓰ ꓢꓲꓽ ꓫꓬ ꓡꓲ ꓠꓹ ꓟ ꓔꓱꓹˍ ꓟ ꓔꓱꓹˍ ꓟ ꓔꓯ ꓚ ꓠꓹ ꓟ ꓠꓬ ꓣꓳ ꓒ ꓕꓲ ꓗꓪ ꓔꓬ ꓟ ꓡ ꓞꓳ ꓮꓽ ꓙꓵ ꓔꓯ ꓠꓲꓹ ꓠꓴˍ ꓟ ꓠꓲꓹ ꓟ ꓙꓳˍ ꓐꓰ ꓚ ꓠꓹ ꓔ ꓟ ꓥ ꓡꓳ꓿ ꓡ ꓞꓳ ꓕꓲ ꓣꓳ ꓣꓳ ꓔꓯ ꓣꓳ ꓠꓲꓹ ꓟ ꓗꓪ ꓐꓰ ꓠꓲꓹ ꓜꓳˍ ꓠꓬ ꓬꓰ-ꓢꓴ ꓬꓲ ꓜꓲ ꓓꓴ ꓗꓪ ꓐꓰ ꓶꓻ ꓡꓰˍ ꓟ ꓥ ꓡꓳ꓿ ꓪꓴ-ꓢ ꓡꓰ ꓐꓰ ꓫꓵꓸ ꓤˍ ꓟ ꓠꓲꓹ ꓟ ꓙꓳˍ ꓟ ꓠꓬ ꓣꓳ ꓔꓯ ꓟꓽ ꓔꓱꓹˍ ꓟ ꓬꓲ ꓝꓲ ꓠꓹ ꓟ ꓟꓽ ꓥ꓿ ꓕꓲ ꓠꓬꓲ ꓡꓰ ꓕꓲ ꓠꓬꓲ ꓬꓲ ꓪꓴꓸ ꓔꓴˍ ꓕꓯ ꓢꓲꓽ ꓫꓬ ꓕꓳ ꓶ ꓓꓳ ꓫꓵꓸ ꓓꓳ ꓗꓪ ꓐꓰ ꓢꓯꓸ ꓔꓬ ꓠꓹ ꓟ ꓐꓱ ꓶ ꓬꓰ-ꓢꓴ ꓡꓰ ꓘꓴˍ ꓟ ꓥ ꓡꓳ꓿ ꓠ ꓠꓹ ꓘꓳ ꓣꓴ ꓢꓴ ꓮꓽ ꓙꓵ ꓔꓯ ꓮꓽ ꓖꓶ ꓫꓸ ꓟꓳ꓿